ꓠꓲꓹ ꓠꓯꓸ ꓟꓸ ꓓꓴ ꓠꓽ ꓐꓴ ꓮꓽ ꓙꓵ ꓢꓲ ꓔꓯ ꓕꓲ ꓧꓪ ꓣꓱꓽ ꓡꓲ ꓢꓴ ꓓꓳ ꓫꓵ ꓐꓯ ꓒꓬꓱ ꓔꓶ ꓡꓲ ꓢꓴ ꓜꓲ The Lisu Times ꓗꓪ ꓐꓰ ꓧꓪ ꓧꓪ ꓐꓰ ꓐꓯ ꓢꓲ ꓠꓬꓲ ꓠꓬꓲꓸ ꓠꓬꓲ ꓡꓯꓼ ꓫꓵ ꓓꓳ ꓫꓵ ꓙ ꓟꓸ ꓖꓶ ꓩꓴ ꓡ ꓥꓳ꓿ ꓖꓳ ꓡꓱ ꓠꓬꓲ ꓣꓳ ꓓꓳ ꓫꓵ ꓪꓴꓸ ꓔꓴ ꓗꓪ ꓐꓰ ꓟꓴꓽ ꓗꓪ ꓛꓲ ꓠꓻ ꓡꓳꓸ ꓓꓴ ꓬꓰ ꓡꓯ꓿ ꓥ ꓪ ꓠꓬꓲꓸ ꓠꓬꓲ ꓓꓳ ꓫꓵ ꓬꓲ ꓪꓴꓸ ꓓꓰ ꓟ ꓗꓪ ꓠꓯ ꓠꓲ ꓟꓬ ꓟ ꓗꓴꓷꓼ ꓫꓵꓽ ꓪꓴꓻ ꓔꓯ ꓫꓬꓻ ꓡꓰ ꓠꓹ ꓟ ꓬꓲ ꓙ ꓟꓽ ꓪ ꓡꓰꓳ ꓐꓰ ꓗꓴꓷꓼ ꓜꓴ ꓟꓲꓽ ꓢꓲ ꓓꓽ ꓟ ꓬꓲ ꓓꓻ ꓟ ꓓꓴꓽ ꓙ ꓟꓸ ꓖꓶ ꓩꓴ ꓡ ꓥꓳ꓿ ꓥ ꓪ ꓟꓬ ꓟ ꓗꓴꓷꓼ ꓫꓵꓽ ꓪꓴꓻ ꓔꓯ ꓫꓬꓻ ꓡꓰ ꓠꓹ ꓟ ꓬꓲ ꓙ ꓟꓽ ꓪ ꓬꓰꓳ ꓐꓰ ꓗꓴꓷꓼ ꓜꓴ ꓮ-ꓢꓲ-ꓬ ꓗꓴꓷꓼ ꓜꓴ ꓟꓲꓽ ꓢꓲ ꓓꓽ ꓟ ꓡꓰ 2022 ꓘꓳꓼ 11 ꓦ ꓟ 13 ꓠꓬꓲ ꓕꓽ ꓗꓷ-ꓟꓴ-ꓓꓲ-ꓬ ꓮ-ꓢꓲ-ꓬ ꓪꓴꓸ ꓖꓪ ꓙꓱ ꓡꓯꓽ ꓘꓳ ꓓꓴ ꓬꓲꓻ ꓓꓳ ꓗꓸ ꓠꓯꓸ ꓗꓪ ꓐꓯ ꓑꓶ ꓙꓵꓹ ꓗꓪ ꓬꓲ ꓩꓴ ꓡ ꓡꓳ꓿ ꓬꓲ ꓡꓲ ꓐꓯ ꓩꓴ ꓡ ꓓꓴ ꓟ ꓠꓯ ꓠꓲ ꓟꓬ ꓟ ꓑ ꓫꓵꓽ ꓐꓴ ꓠꓬ ꓓꓴꓽ ꓙ ꓟꓽ ꓠ ꓗꓪ ꓛꓲ ꓕꓲ ꓡꓰ ꓫꓸ ꓙꓵ ꓓꓴ ꓔꓳꓹ ꓜꓳꓽ ꓔꓬ ꓡꓳ ꓐꓰ ꓐꓯ ꓩꓴ ꓡ ꓡꓳ꓿ ꓖꓳ ꓡꓱ ꓥ ꓟꓲ ꓮ-ꓢꓲ-ꓬ ꓗꓴꓷꓼ ꓜꓴ ꓢ ꓡ ꓙꓵ ꓬꓲ ꓫꓵꓼ ꓔ ꓔꓲ ꓔ ꓡꓯꓽ ꓘꓳ ꓢꓲ ꓠꓬꓲ ꓗꓴꓷꓼ ꓜꓴ ꓪꓽ ꓢꓲ ꓠꓬꓲ ꓟꓬ ꓟ ꓫꓵꓽ ꓪꓴꓻ ꓔꓯ ꓠꓯ ꓠꓲ ꓫꓬꓹ ꓙ ꓐ ꓡ ꓥꓳ ꓐꓰ ꓥꓳ ꓡꓳꓸ ꓔꓬ ꓡꓳ ꓐꓰ ꓐꓯ ꓩꓴ ꓡ ꓡꓳ꓿ USA ꓗꓴꓷꓼ ꓪꓴꓸ ꓓꓵ ꓙꓳ ꓐꓯ-ꓓꓯ ꓡꓲ ꓥ ꓟꓲ ꓟꓬ ꓟ ꓟꓯꓼ ꓪꓴ ꓮ-ꓢꓲ-ꓬ ꓡꓰ ꓖꓪ ꓙꓱ ꓙ ꓔꓬ ꓟ ꓔꓯ ꓠꓲꓹ ꓞ ꓘꓳ ꓣꓴ ꓓꓴ ꓬꓲꓼ ꓐꓰ ꓢꓯꓼ ꓖꓶ ꓫꓸ ꓕꓲ ꓩꓴ ꓡ ꓡꓳ꓿ ꓟꓬ ꓟ ꓑ ꓫꓵꓽ ꓐꓴ ꓠꓽ ꓠꓲ ꓮ-ꓢꓲ-ꓬ ꓐꓰ ꓟꓲ ꓠꓯ ꓗꓴꓷꓼ ꓜꓴ ꓪꓴ ꓠꓽ ꓠꓲ ꓮꓸ ꓫꓵ ꓡꓰ ꓟꓽ ꓥ ꓐꓷ ꓐꓰ ꓠꓲꓹ ꓥꓳ ꓔꓬ ꓡꓳ꓿ ꓟꓬ ꓟ ꓟꓯꓼ ꓕꓲ ꓒꓳꓹ ꓗꓪ ꓐꓰ ꓮ-ꓢꓲ-ꓬ ꓐꓰ ꓐꓶꓽ ꓗꓴꓷꓼ ꓪꓴ ꓔꓯ ꓟꓬ ꓟ ꓗꓴꓷꓼ ꓫꓵꓽ ꓪꓴ ꓗꓪ ꓠꓴ ꓪꓽ ꓠꓽ ꓠꓲ ꓮꓸ ꓫꓵ ꓡꓰ ꓕꓱ ꓡꓱ ꓕꓽ ꓘꓪ ꓫꓵꓽ ꓐꓰ ꓗꓽ ꓫꓵꓸ ꓡ ꓩꓴ ꓡ ꓡꓳ꓿ ꓮ ꓟꓶ ꓓꓳ ꓫꓵ ꓠꓬꓲ ꓟ ꓕꓲ ꓟ ꓗꓪ ꓠꓯ ꓠꓲ ꓧꓶꓽ ꓐꓰ USA ꓗꓴꓷꓼ ꓪꓴꓸ ꓓꓵ ꓐꓴ ꓐꓲ-ꓡꓲ ꓗꓪ ꓜꓲ ꓡꓯꓽ ꓘꓳ ꓟ ꓓꓴꓽ ꓙ ꓟꓸ ꓖꓶ ꓩꓴ ꓡ ꓥꓳ꓿ ꓲ-ꓓꓳ-ꓠꓲ-ꓫꓬ ꓗꓴꓷꓼ ꓗꓪ ꓐꓲ-ꓡꓲ ꓬꓲ ꓗꓳ ꓡꓳ ꓗꓪ ꓬꓰ ꓔꓬ ꓟ G20 ꓙ ꓶꓻ ꓜ ꓪꓴꓽ ꓟꓸ ꓟ ꓗꓴꓷꓼ ꓪꓴ ꓖꓪ ꓙꓱ ꓜꓲ ꓓꓴ ꓗꓪ ꓧꓶꓽ ꓐꓰ USA ꓗꓴꓷꓼ ꓪꓴꓸ ꓓꓵ ꓣꓱꓽ ꓢꓴ ꓐꓴ ꓠꓽ ꓠꓲ 2022 ꓘꓳꓼ 11 ꓦ ꓟ 14 ꓠꓬꓲ ꓕꓯ ꓛꓲ ꓚꓳ ꓕꓲ ꓡꓰ ꓜꓲ ꓡꓯꓽ ꓘꓳ ꓡꓳ꓿ ꓮ ꓕꓱ ꓟ ꓠꓽ ꓠꓲ ꓗꓴꓷꓼ ꓪꓴꓸ ꓓꓵ ꓣꓱꓽ ꓢꓴ ꓕꓱ ꓠꓬꓲ ꓣꓳ ꓟ ꓠꓽ ꓠꓲ ꓗꓴꓷꓼ ꓗꓪ ꓪꓴꓸ ꓓꓵ ꓣꓱꓽ ꓢꓴ ꓒꓬꓱꓼ ꓡ ꓕ ꓑꓳꓸ ꓗꓪ ꓐꓰ ꓬꓲ ꓪꓴꓸ ꓕꓲ ꓧꓪꓸ ꓕꓲ ꓡꓰ ꓛꓲ ꓚꓳ ꓕꓲ ꓡꓰ ꓜꓲ ꓡꓯꓽ ꓘꓳ ꓟ ꓥ ꓡꓳ꓿ ꓖꓪ ꓙꓱ ꓜꓲ ꓓꓴ ꓕꓱ ꓟ ꓗꓪ ꓠꓽ ꓠꓲ ꓕꓮꓲ-ꓪꓴ꓾ ꓬꓴ-ꓘꓷ-ꓣꓲ꓾ ꓡꓳ ꓪꓴꓸ ꓗꓳ-ꓣꓲ-ꓬ ꓐꓰ ꓟꓬ ꓟ ꓗꓴꓷꓼ ꓫꓵꓽ ꓪꓴ ꓔꓯ ꓖꓪ ꓙꓱ ꓡ ꓠꓲꓹ ꓟꓽ ꓢꓷꓸ ꓐꓰ ꓢꓪꓽ ꓢꓴ ꓥ མི ꓙꓳ ꓔꓬ ꓡꓳ꓿ ꓮ ꓟꓶ ꓲ-ꓓꓲ-ꓬ ꓗꓪ ꓞꓳ ꓡꓱ ꓪꓴ ꓠꓲ ꓢꓯꓼ ꓕꓵꓼ ꓔꓬ ꓟ ꓠꓵꓻ ꓠꓲꓹ ꓠꓬ ꓠꓵꓻ ꓠꓲꓹ ꓐꓰ ꓐꓯ ꓢꓲ ꓠꓬꓲ ꓢꓯꓸ ꓐꓬꓱꓽ ꓓꓴ ꓓꓴ ꓤ ꓡꓰ ꓙꓽ ꓖꓶ ꓔꓬ ꓡꓳ꓿ ꓖꓳ ꓡꓱ ꓠꓬꓲ ꓕꓱ ꓕꓲ ꓟ ꓟ ꓠꓽ ꓠꓲꓹ ꓪꓽ ꓧꓶꓸ ꓕꓲ ꓗꓪ ꓙꓳ ꓡꓯꓽ ꓘꓶꓸ ꓢꓯꓼ ꓕꓵꓼ ꓢꓲ ꓠꓬꓲ ꓬꓲ ꓪꓽ ꓐ ꓡ ꓟꓬ ꓛꓲ ꓟꓳ-ꓐꓮꓲ ꓩꓳꓸ ꓗꓪ ꓙꓳ ꓓꓵꓽ ꓢꓲ ꓠꓬꓲ ꓜꓯꓻ ꓢꓲ ꓠꓬꓲ ꓗꓷ ꓠꓹ ꓟ ꓐꓱ ꓢꓯꓼ ꓕꓵꓼ ꓔꓬ ꓢꓲ ꓠꓬꓲ ꓮ ꓟꓶ ꓠꓽ ꓠꓲ ꓮꓽ-ꓩꓲ-ꓫꓬ ꓕ-ꓣꓷ-ꓡ ꓐꓯ ꓓꓴ ꓟ ꓠꓽ ꓠꓲ ꓕꓱ ꓡꓰ ꓓꓳ ꓡ ꓪ꓿ ꓖꓳ ꓡꓱ ꓢꓲ ꓠꓬꓲ ꓬꓲ ꓪꓽ ꓗꓪ ꓐꓰ ꓐꓯ ꓔꓬ ꓓꓴ ꓟ ꓠꓽ ꓠꓲ ꓮꓽ ꓙꓵ ꓢꓴ ꓬꓲ ꓪꓽ ꓬꓴ-ꓕꓴ ꓛꓲ ꓠꓯꓼ ꓗꓪ ꓡ ꓢꓲ ꓠꓬꓲ ꓪꓴꓸ ꓡꓰ ꓢꓯꓼ ꓖꓶ ꓠ ꓠꓹ ꓠ ꓡꓳꓸ ꓙ ꓡꓯ ꓐꓰ ꓪꓴꓸ ꓡꓰ ꓪꓴꓸ ꓔꓬ ꓡꓳ꓿ ꓮ ꓟꓶ ꓕꓱ ꓕꓲ ꓟ ꓟ ꓠꓽ ꓠꓲ 12 ꓦ ꓟ 11 ꓦ ꓟ 19 ꓠꓬꓲ ꓕꓽ ꓠꓽ ꓠꓲ ꓫꓵꓽ ꓓꓳ ꓡ ꓥꓳ ꓐꓰ ꓪꓴꓸ ꓡꓰ ꓐꓯ ꓩꓴ ꓡ ꓡꓳ꓿ ꓖꓳ ꓡꓱ ꓠꓬꓲ ꓮꓽ ꓙꓵ ꓢꓴ ꓙꓲ ꓢꓲ ꓠꓬꓲ ꓡꓰ ꓢꓯꓼ ꓖꓶ ꓪ ꓓꓴ ꓬꓲ ꓡꓯ꓿ ꓮ ꓟꓶ ꓬꓲ ꓪꓽ ꓬꓴ-ꓕꓴ ꓛꓲ ꓠꓯꓼ ꓠꓽ ꓠꓲ ꓓꓲ-ꓢꓶ-ꓘꓷ-ꓫꓵꓽ ꓗꓪ ꓗꓷ ꓖꓶ ꓩꓴ ꓡ ꓓꓴ ꓥꓳ꓿ ꓮ ꓪꓴꓸ ꓠꓬꓲꓸ ꓠꓬꓲ ꓓꓳ ꓫꓵꓽ ꓠꓽ ꓠꓲ ꓕꓱ ꓟꓬ ꓗꓪ ꓛꓲ ꓓꓰꓽ ꓥ ꓢꓴ ꓪ ꓡ ꓠꓹ ꓟ ꓗꓪ ꓥ ꓟꓲ ꓡꓰ ꓫꓵꓽ ꓓꓳ ꓫꓵꓽ ꓚ ꓟꓸ ꓖꓶ ꓩꓴ ꓡ ꓥꓳ꓿ ꓮꓽ ꓙꓵ ꓢꓴ ꓧꓪ ꓧꓪ ꓔꓬ꓿